ꓚꓲ ꓫꓸ ꓢꓴ ꓟ-ꓘꓳ ꓡꓰ ꓐꓳ ꓔ ꓟ ꓠꓬꓲꓽ ꓠꓬꓲ ꓟ ꓢꓲ ꓫꓸ ꓕꓳ ꓶ ꓗꓪ ꓢꓲ ꓒꓽ ꓬꓰ-ꓢꓴ ꓡꓰ ꓬꓲꓻ ꓝꓲ ꓓꓴ ꓐꓴ ꓔꓯ ꓒ-ꓡꓲ-ꓢꓷ ꓐꓴ ꓐꓰ ꓩꓴ-ꓡꓲ ꓐꓴ ꓬꓲ ꓪꓽ ꓙꓵꓽ ꓧꓶꓽ ꓔꓯ ꓤ ꓟꓳ ꓠꓹ ꓟ ꓚꓳ ꓗ ꓗꓷ ꓔ ꓟ ꓔꓯ ꓵ ꓪ ꓟ ꓥ ꓡꓳ꓿ ꓟꓽ ꓜꓲ ꓟ ꓔꓯ ꓔꓱꓹ ꓔ ꓟ ꓠꓲꓹ ꓟ ꓠꓬ ꓙꓵꓽ ꓧꓶꓽ ꓡꓰ ꓐꓰ ꓪꓴꓽ ꓡꓰ ꓝꓲ ꓐ ꓡ ꓟ ꓢꓯꓼ ꓙꓳˍ ꓟ ꓥ ꓡꓳ꓿ ꓒ-ꓡꓲ-ꓢꓷ ꓐꓴ ꓙꓵꓽ ꓧꓶꓽ ꓠꓬ ꓮ ꓣꓳ ꓗꓴ ꓜꓲ ꓪꓸ ꓔ ꓟ ꓐꓲ ꓕꓳˍ ꓡꓰ ꓐꓰ ꓜꓲꓻˍ ꓟ ꓡ ꓞꓳ ꓡꓰ ꓐꓰ ꓞꓳ ꓙꓳ ꓔꓬ ꓢꓲ ꓠꓬꓲ ꓢꓲ ꓒꓽ ꓬꓰ-ꓢꓴ ꓔꓯ ꓐꓹ ꓐ ꓪꓴ-ꓢ ꓬꓲ ꓕꓲ ꓣꓳˍ ꓟ ꓬꓲ ꓤ ꓔꓲ ꓥ ꓟ ꓔꓯ ꓘꓳꓹ ꓣꓴ ꓟꓽ ꓐ ꓡ ꓢꓴ ꓐꓴ ꓡꓰ ꓥ ꓡꓳ꓿ ꓩꓴ-ꓡꓲ ꓬꓲ ꓙꓵꓽ ꓧꓶꓽˍ ꓡꓰ ꓐꓰ ꓫꓱˍ ꓟ ꓠꓲꓹ ꓟ ꓠꓬ ꓬꓲ ꓫꓱꓹ ꓟꓽ ꓜꓲ ꓟ ꓟꓲ ꓠꓯ ꓐꓳ ꓶ ꓔꓯ ꓟꓳꓸ ꓠꓲꓹ ꓥꓳˍ ꓟ ꓐꓰ ꓠꓲꓹ ꓗꓪˍ ꓟ ꓥ ꓡꓳ꓿ ꓚꓲ ꓛꓬ ꓐꓱ ꓪ ꓡꓰ ꓓꓴ ꓙ ꓢꓲ ꓚꓲ ꓛꓬ ꓔꓯ ꓙꓳˍ ꓟ ꓟꓲ ꓠꓯ ꓐꓳ ꓶ ꓔꓯ ꓢꓯꓸ ꓔꓬ ꓕꓯ ꓡꓰ ꓟꓶ ꓪ ꓟ ꓙꓵꓽ ꓪ ꓔꓯ ꓔꓱꓹ ꓔ ꓢꓲ ꓪꓴ-ꓢ ꓔꓯ ꓟꓽ ꓙꓵꓽ ꓢꓴ ꓥ ꓡꓳ꓿ ꓙꓵꓽ ꓧꓶꓽ ꓕꓱ ꓟ ꓞꓳ ꓤ ꓠꓯꓸ ꓗꓪ ꓓꓵꓽ ꓡꓰˍ ꓕꓯ ꓠꓽ ꓪꓴ-ꓢ ꓐꓰ ꓠꓶꓽ ꓙꓰ ꓠꓹ ꓟ ꓮꓽ ꓘꓶꓸ ꓢ ꓡꓰˍ ꓟ ꓥ ꓡꓳ꓿ ꓮ ꓡꓲꓳ ꓐꓯ ꓠꓬ ꓙꓵꓽ ꓧꓶꓽ ꓕꓱ ꓠꓬꓲꓽ ꓟ ꓡꓱꓸ ꓬꓲ ꓚꓳ ꓟꓶ ꓠꓬ ꓥꓪ ꓐꓯ ꓟ ꓚꓲ ꓛꓬ ꓐꓱ ꓶˍ ꓡꓰ ꓓꓴ ꓙ ꓟ ꓥ ꓡꓳ꓿ ꓝꓮꓲ ꓕꓲ ꓚꓱꓹ ꓐꓯ ꓪ ꓠꓬ ꓚꓲ ꓛꓬ ꓔꓯ ꓡꓰ ꓦ ꓡꓱ ꓢꓲ ꓪꓴ-ꓢ ꓔꓯ ꓟꓽ ꓦ ꓡꓱ ꓟ ꓥ ꓡꓳ꓿ ꓚꓲ ꓛꓬ ꓔꓯ ꓡꓰ ꓦ ꓡꓱ ꓑꓳˍ ꓟ ꓥꓪ ꓐꓯ ꓟ ꓠꓲꓹ ꓟ ꓓꓵꓽ ꓡꓰˍ ꓕꓯ ꓠꓽ ꓝꓴꓲ ꓬꓲ ꓚꓳ ꓑꓸ ꓒꓬꓱꓼ ꓡꓰ ꓞꓲ ꓝꓴꓲ ꓚꓳ ꓑꓸ ꓬꓰˍ ꓟ ꓤꓶꓻ ꓠꓯꓸ ꓗꓪ ꓐꓬ ꓡꓰˍ ꓟ ꓥ ꓡꓳ꓿ ꓖꓳ ꓟ ꓪꓴꓸ ꓠꓬꓲ ꓢꓲ ꓒꓽ ꓬꓰ-ꓢꓴ ꓠꓬ ꓣꓳ ꓐꓴ ꓔꓯ ꓕꓱ ꓡꓱ ꓐꓬ ꓡꓰˍ ꓟ ꓝꓴꓲ ꓠꓯꓸ ꓗꓪ ꓟꓽ ꓓꓵꓽ ꓡꓰ ꓠꓹ ꓟ ꓟꓸ ꓖꓶ ꓐꓱ ꓖꓶ ꓔ ꓟ ꓥ ꓡꓳ꓿ ꓢꓲ ꓒꓽ ꓬꓰ-ꓢꓴ ꓬꓲ ꓐꓯ ꓘꓶ ꓔꓯ ꓚ ꓜꓲ ꓡꓰ ꓠꓹ ꓟ ꓣꓳ ꓐꓴ ꓣꓱꓽ ꓞꓹ ꓟ ꓠꓬ ꓐꓹ ꓐ ꓪꓴ-ꓢ ꓬꓲ ꓠꓲꓹ ꓡꓶꓽ ꓔꓯ ꓡꓯꓼ ꓐꓳ ꓔꓶꓸ ꓓꓴ ꓕꓯꓽ ꓢꓲ ꓗꓪ ꓫꓵꓽ ꓟꓶˍ ꓗꓪ ꓞꓲ ꓠꓽ ꓡꓳꓸ ꓗꓷ ꓢꓲ ꓤ ꓔꓲ ꓬꓰ-ꓢꓴ ꓙꓽ ꓣꓳˍ ꓟ ꓐꓲ ꓜꓲꓽˍ ꓟ ꓠꓲꓹ ꓟ ꓡꓰ ꓣꓱꓽ ꓞꓹ ꓟ ꓥ ꓡꓳ꓿ ꓕꓱ ꓟ ꓡꓰ ꓐꓰ ꓐꓲ ꓜꓲꓽˍ ꓟ ꓢꓷꓸ ꓠꓲꓹ ꓐꓰ ꓪꓴ-ꓢ ꓟꓲꓽ ꓙꓬ ꓗꓪ ꓞꓳ ꓙꓳ ꓢꓯꓸ ꓔꓬ ꓠꓹ ꓟ ꓢꓯꓼ ꓕꓵꓼ ꓢꓲ ꓠꓬꓲ ꓝꓴꓲ ꓬꓲ ꓚꓳ ꓑꓸ ꓣꓱꓽˍ ꓟ ꓤꓶꓻ ꓗꓪ ꓐꓰ ꓡꓲ ꓙꓰ ꓡꓯ꓿